ꓮꓽ ꓙꓵ ꓢꓴ ꓔꓯ ꓧꓪ ꓧꓪ꓿ ꓠꓬꓲ ꓠꓬꓲ ꓟꓸ ꓓꓳꓽ ꓔꓯ RVA ꓡꓲ-ꓢꓴ ꓢꓯꓼ ꓗꓪ ꓐꓰ ꓐꓯ ꓐꓶ ꓩꓴ ꓡ ꓥꓳ꓿ ꓓꓳꓽ ꓫꓵ ꓕꓲ ꓗꓷ ꓛꓲ ꓗꓴꓷꓼ ꓫꓴ ꓗꓪ ꓐꓽ ꓫꓬꓼ ꓐꓴ ꓟꓯꓼ ꓛꓰꓹ ꓑꓬ ꓟ 11 ꓘꓳꓼ ꓐꓲ ꓡꓰ ꓟ ꓝꓲ ꓟꓶ ꓓꓴ ꓐꓽ ꓬꓰˍ ꓟ ꓓꓳ꓿ ꓓꓳꓽ ꓫꓵ ꓠꓬꓲ ꓔꓴ ꓔꓲ ꓡꓳ ꓒꓱ ꓘꓴꓽ ꓗꓪ ꓠꓬꓲ ꓠꓬꓲ ꓗꓪ ꓐꓰ ꓪꓴꓸ ꓓꓳ ꓢꓲ ꓢꓯꓼ ꓗꓷ ꓝꓲ ꓟ ꓓꓳ ꓐꓰ ꓐꓯ ꓟ ꓓꓳ꓿ ꓓꓳꓽ ꓫꓵ ꓢ ꓔꓶ ꓒꓵꓽ ꓟꓬꓽ ꓡ ꓟ ꓚ ꓔꓶ ꓢꓴ ꓠꓲꓸ ꓡꓲ ꓟ ꓪꓴꓸ ꓠꓬꓲ 21 ꓘꓳꓼ ꓟꓶ ꓦ ꓚ ꓔꓶ ꓟ ꓠꓲꓸ ꓡꓲ ꓟ ꓓꓳ꓿ ꓓꓳꓽ ꓫꓵ ꓕꓲ ꓔꓯ ꓐꓯ ꓟꓴ ꓗꓷ ꓩꓴ ꓡ ꓥꓳ꓿ ꓗꓷ ꓛꓲ ꓗꓴꓷꓼ ꓫꓴ ꓗꓪ ꓟꓲ ꓓꓶ ꓡꓯ ꓘꓪ ꓟ ꓪꓴꓸ ꓠꓬꓲ ꓐꓽ ꓫꓬꓼ ꓐꓴ ꓡꓰ ꓚꓲ ꓛꓬ ꓦꓲ ꓦ ꓓꓴ ꓐꓴ ꓔꓯ ꓡꓳ ꓔꓲ ꓬꓲ ꓢꓲ ꓛꓲ ꓙꓰ ꓪ ꓟ 11 ꓘꓳꓼ ꓐꓲ ꓡꓰ ꓟ ꓝꓲ ꓟꓶ ꓓꓴ ꓑꓮꓲ ꓔꓯ ꓗꓷ ꓛꓲ ꓞꓳ ꓫꓴ ꓜꓴ WMR ꓡꓰ ꓧꓳꓽ ꓪꓴꓸ ꓟꓳ ꓢꓲ ꓪꓯꓸ ꓟꓳ ꓡꓳ ꓒꓱ ꓟꓯꓼ ꓠꓸ KBC ꓟꓯꓼ ꓛꓰꓹ ꓑꓬ ꓔꓶ ꓗꓪ ꓞꓳ ꓦ ꓗꓴꓸ ꓠꓬꓲ ꓠꓯꓹ ꓙꓵꓹ ꓕꓯ ꓬꓲꓼ ꓗꓳ ꓝꓲ ꓟꓶ ꓓꓴ ꓑꓮꓲ ꓕꓱ ꓟ ꓔꓯ ꓟꓯꓼ ꓠꓸ ꓟꓯꓼ ꓛꓰꓹ ꓑꓬ ꓔꓶ ꓗꓪ ꓟ ꓑꓸ ꓫꓬꓼ ꓕꓲ ꓔꓴ ꓟ ꓞꓲ ꓚꓬꓹ ꓟ ꓥ ꓢꓲ ꓙꓲ ꓢꓴ ꓢꓲ ꓤ ꓐꓴ ꓬꓲ ꓚꓳ ꓥ ꓟ ꓡꓰ ꓐꓰ ꓜꓲꓽ ꓪꓽ ꓘꓴ ꓗꓷ ꓢꓲ ꓠꓬꓲ ꓟꓬꓽ ꓟ ꓕꓲ ꓗꓴꓷꓼ ꓡꓱꓸ ꓗꓪ ꓗꓴꓷꓼ ꓫꓵꓽ ꓪꓴꓸ ꓑꓶꓸ ꓓꓴ ꓛꓰꓹ ꓑꓬ ꓔꓬ ꓪ ꓢꓴ ꓐꓴ ꓐꓱ ꓶˍ ꓟꓲ ꓪꓽ ꓘꓴ ꓙ ꓗꓷ ꓗꓷꓳ ꓐꓰ ꓢꓲ ꓪꓽ ꓡꓳ꓿ ꓗꓷ ꓛꓲ ꓗꓴꓷꓼ ꓫꓴ ꓗꓪ 2011 ꓘꓳꓼ ꓞꓳ ꓦ ꓗꓴꓸ ꓠꓬꓲ ꓗꓪ ꓐꓰ ꓪꓴꓸ ꓓꓴ ꓢꓲ ꓝꓮꓲ ꓕꓲ ꓧꓪ ꓒꓬꓱꓼ ꓡ ꓟ ꓟꓰ ꓓꓶ ꓡꓯ ꓘꓳ ꓔꓴ ꓡ ꓟ ꓪꓴꓸ ꓠꓬꓲ ꓑꓸ ꓫꓬꓼ ꓕꓲ ꓫꓬꓹ ꓟ ꓞꓲ ꓠꓬ ꓚꓲ ꓛꓬ ꓦꓲ ꓔꓯ ꓡꓴ ꓔ ꓬꓰ ꓢꓲ ꓛꓰꓹ ꓑꓬ ꓔꓬ ꓪ ꓟ ꓮꓽ ꓟꓲ ꓕꓯ ꓠꓬ 11 ꓘꓳꓼ ꓙꓳ ꓡꓰꓳ ꓐꓰ RFA ꓔꓴ ꓗꓪ ꓐꓯ ꓔ ꓡꓳ꓿ ꓓꓳꓽ ꓫꓵ ꓠꓬꓲ ꓔꓯ ꓐꓯ ꓟꓴ ꓗꓷ ꓩꓴ ꓡ ꓥꓳ꓿ ꓬꓰ ꓖꓳ ꓟꓵꓽ ꓫꓴ ꓔꓴ ꓔꓲ ꓡꓳ ꓒꓱ ꓘꓴꓽ ꓗꓪ ꓞꓳ ꓦ 10 ꓠꓬꓲ ꓠꓬꓲꓸ ꓠꓬꓲ ꓗꓪ ꓐꓰ ꓪꓴꓸ ꓓꓴ ꓢꓲ ꓠꓬꓲ ꓢꓯꓸ ꓗꓷ ꓝꓲ ꓟꓽ ꓓ ꓟ ꓔꓯ ꓔꓴ ꓔꓲ ꓡꓳ ꓒꓱ ꓑ ꓫꓬꓼ ꓐꓴ ꓗꓪ ꓐꓰ ꓢꓲ ꓪꓽ ꓡꓳ꓿ ꓕꓱ ꓡꓱ ꓢꓯꓸ ꓗꓷ ꓝꓲ ꓟꓽ ꓓ ꓐꓯ ꓟ ꓔꓯ ꓞꓳ ꓘꓹ ꓜꓴ ꓐꓴ ꓡꓰ ꓞꓳ ꓘꓹ ꓕꓲ ꓘꓹ ꓡꓰ ꓕꓲ ꓘꓹ ꓐꓰ ꓚ ꓗꓴ ꓔ ꓟ ꓗꓪ ꓬꓲ ꓢꓯꓼ ꓪꓴꓽ ꓟꓬꓽ ꓡ ꓝꓲ ꓓꓴ ꓮꓯꓸ ꓑꓲ ꓩ ꓬꓰ ꓣꓱꓽ ꓢꓲ ꓑ ꓫꓬꓼ ꓐꓴ ꓢꓷꓸ ꓡꓰ ꓠꓽ ꓐꓯ ꓐꓶ ꓖꓶ꓿ ꓔꓴ ꓔꓲ ꓡꓳ ꓒꓱ ꓗꓪ ꓔꓬ ꓟ ꓑ ꓫꓬꓼ ꓟꓬꓽ ꓐꓱ ꓠꓬ ꓢꓯꓸ ꓗꓷ ꓔꓯ ꓡꓰ ꓣꓱꓽ ꓢꓲ ꓙꓲ ꓙꓲ ꓡ ꓡ ꓬꓲ ꓔꓬ ꓢꓴ ꓐꓴ ꓥ ꓠꓬꓲ ꓕꓱ ꓡꓱ ꓢꓯꓸ ꓗꓷ ꓝꓲ ꓟꓽ ꓪ ꓗꓷ ꓡꓰ ꓟ ꓪꓴꓸ ꓠꓬꓲ ꓫꓸ ꓓꓴ ꓒꓱꓼ ꓡ ꓥꓳ ꓐꓰ ꓡꓳ ꓒꓱ ꓗꓪ ꓔꓬ ꓢꓴ ꓐꓴ ꓡꓰ ꓐꓯ ꓡꓳ꓿ ꓔꓴ ꓔꓲ ꓡꓳ ꓒꓱ ꓠꓬ ꓡꓳ ꓒꓱ ꓘꓴꓽ ꓗꓪ ꓢꓯꓸ ꓗꓷ ꓝꓲ ꓟꓽ ꓓ ꓐꓰ ꓐꓯ ꓐꓶ ꓔ ꓟ ꓢ ꓟꓸ ꓕꓲ ꓟ ꓟ ꓡꓳ ꓒꓱ ꓥ ꓢꓲ ꓬꓲ ꓪꓴꓸ ꓕꓲ ꓟ ꓠꓬ ꓔꓯ ꓡꓲ ꓡꓳ ꓒꓱ ꓠꓬꓲ ꓟꓸ ꓕꓲ ꓟ ꓠꓬ ꓓꓽ ꓡ ꓡꓳ ꓒꓱ ꓥ ꓡꓳ ꓐꓰ Popular News Channel ꓗꓪ ꓐꓯ ꓔ ꓡꓳ꓿ ꓓꓳꓽ ꓫꓵ ꓢ ꓔꓯ ꓡꓯꓼ ꓫꓵ ꓐꓯ ꓟꓴ ꓗꓷ ꓩꓴ ꓡ ꓥꓳ꓿ ꓚ ꓔꓶ ꓙꓽ ꓢꓴ ꓐꓴ ꓠꓬ ꓔꓶꓸ ꓒꓵꓽ ꓮꓽ ꓟꓬꓹ ꓓꓰꓽ ꓡ ꓟ ꓐꓰ ꓔꓶ ꓢꓴ ꓞꓳ ꓤ ꓠꓲꓸ ꓡꓰ ꓔꓬ ꓟ ꓪꓴꓸ ꓠꓬꓲ ꓞꓲ ꓠꓲꓹ ꓕꓲ ꓘꓳꓼ ꓟꓶꓽ ꓦ ꓚ ꓔꓶꓸ ꓓꓴ ꓐꓱ ꓶ ꓫꓸ ꓓꓴ ꓓꓳ ꓡ ꓢꓲ ꓔꓶꓸˍ ꓟ ꓲ ꓗꓸ ꓠꓲꓸ ꓡꓰ ꓔꓬ ꓡꓳ ꓐꓰ ꓢꓷ ꓪ ꓡꓳ꓿ ꓔꓶꓸˍ ꓟ ꓗꓪ ꓟꓽ ꓚꓳꓸ ꓟꓽ ꓓ ꓣꓱꓽ ꓞꓹ ꓟ ꓩꓲ ꓞꓲ ꓟꓳꓻ ꓜꓲ ꓫꓵꓸ ꓜꓲ ꓢꓰꓼ ꓠꓯ ꓞꓲꓼ ꓐꓶꓽ ꓓꓲꓹ ꓢꓰꓼ ꓠꓯ ꓞꓲꓼ ꓐꓴ ꓠꓬ ꓬꓲꓻ ꓒꓵꓽ ꓮꓽ ꓟꓬꓹ ꓓꓯ ꓙꓰ ꓢꓲ ꓔꓶ ꓙꓽ ꓗꓴ ꓗꓪ ꓣꓱꓽˍ ꓟ ꓣꓱꓽ ꓫꓵꓽ ꓣꓱꓽ ꓙꓰˍ ꓐꓰ ꓚꓬ ꓧꓪ ꓝꓲꓸ ꓒꓵꓽ ꓔꓯ ꓡꓰ ꓟ ꓡꓰ ꓟꓽ ꓞꓲ ꓗꓴꓷꓼ ꓶꓸ ꓡꓯꓼ ꓚꓱꓹ ꓗꓪ ꓫꓸ ꓓꓴ ꓙꓳˍ ꓟ ꓪꓴꓸ ꓠꓬꓲ ꓟꓬꓱꓽ ꓬꓲ ꓢꓯꓼ ꓙꓳˍ ꓟ ꓞꓳ ꓡꓱ ꓞꓳ ꓡꓯꓸ ꓐꓴ ꓠꓬ ꓐꓶꓽ ꓗꓴꓷꓼ ꓠꓱꓸ ꓐꓯꓼ ꓗꓴꓷꓼ ꓗꓪ ꓙꓰ ꓢꓲ ꓟꓬꓱꓽ ꓬꓰˍ ꓟ ꓕꓲ ꓠꓬꓲ ꓕꓲ ꓠꓬꓲ ꓬꓲꓻ ꓐꓶꓹ ꓟꓬꓽ ꓡ ꓔꓬ ꓟ ꓪꓴꓸ ꓠꓬꓲ ꓟꓶꓽ ꓦ ꓚ ꓔꓶꓸˍ ꓟ ꓗꓪ ꓫꓸ ꓓꓴ ꓙꓳ ꓡ ꓡꓳ ꓐꓰ ꓔꓶ ꓙꓽ ꓢꓴ ꓐꓴ ꓡꓰ ꓐꓯ ꓡꓳ꓿ ꓮ ꓟꓶ ꓟ ꓡꓰ ꓒꓬꓱꓼ ꓡ ꓔꓬ ꓟ ꓠꓬ ꓟꓬꓽ ꓟꓸ ꓗꓴꓷꓼ ꓗꓪ ꓡ ꓠꓹ ꓟ ꓦꓬꓼ ꓠꓬꓲ ꓕꓯ ꓟꓬꓽ ꓟ ꓑ ꓫꓬꓼ ꓐꓴ ꓙꓽ ꓓꓴ ꓫꓸ ꓡ ꓟ ꓫꓵꓽ ꓪꓴ ꓔꓯ ꓔꓳꓹ ꓜꓳꓽ ꓡ ꓗꓴˍ ꓡꓳ ꓐꓰ ꓶꓸ ꓡꓯꓼ ꓚꓴ ꓔꓯ ꓟꓳꓸ ꓢꓷꓸ ꓠꓲꓹ ꓚꓴ ꓢꓴ ꓐꓴ ꓡꓰ ꓐꓯ ꓡꓳ ꓐꓰ ꓓꓲ ꓮ ꓬ ꓪ ꓔꓲ ꓔꓳ ꓗꓪ ꓐꓯ ꓔ ꓡꓳ꓿ ꓠꓽ ꓠꓹ ꓢꓯꓼ ꓗꓷ ꓔꓬ ꓢꓴ ꓮꓽ ꓚꓴ ꓔꓯ ꓮꓽ ꓘꓽ ꓫꓸ ꓟꓳ ꓪ꓿ ꓥꓪ ꓠꓬ ꓢꓲ ꓢꓲ ꓡꓬ ꓗꓴ ꓢꓲ ꓟꓲ ꓥ ꓡꓳ꓿